ꓮꓽ ꓙꓵ ꓢꓴ ꓧꓪ ꓧꓪ ꓣꓳ ꓠꓬꓲꓸ ꓟꓲ ꓕꓲ ꓙꓵꓹ ꓗꓪ ꓣꓳ ꓝꓮꓲ ꓕꓲ ꓧꓪ ꓣꓳ ꓕꓲ ꓡꓰ ꓐꓰ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓪ ꓠꓬ ꓘꓶꓸ ꓗꓹ ꓛꓲ ꓡꓳ ꓥ꓿ ꓖꓳ ꓡꓱ ꓠꓬꓲ ꓠꓬꓲꓸ ꓟꓲ ꓠꓬ ꓮ ꓡꓲ ꓫꓵꓽ ꓟꓸ ꓟꓲ ꓕꓲ ꓟ ꓢꓳ ꓠꓲꓹ ꓫꓵˍ ꓐꓯ ꓠꓬ ꓪꓴ-ꓢ ꓐꓰ ꓟꓲꓽ ꓦꓲ ꓐꓱ ꓫꓵꓽ ꓬꓲ ꓟꓸ ꓟꓲ ꓗꓪ ꓐꓰ ꓙ ꓡꓯꓽ ꓘꓳ ꓠꓲꓹ ꓫꓵˍ ꓮꓸ ꓫꓵ ꓐꓯ ꓪꓴ-ꓢ ꓐꓰ ꓟꓲꓽ ꓦꓲ ꓥ꓿ ꓟꓲꓽ ꓦꓲ ꓕꓱ ꓟ ꓠꓬ ꓟꓽ ꓙꓳ ꓟꓽ ꓓ ꓫꓵꓽ ꓥꓳ ꓥ꓿ ꓟꓲꓽ ꓦꓲ ꓕꓱ ꓟ ꓟꓽ ꓙꓳ ꓠꓬ ꓣꓳ ꓔꓬ ꓟꓽ ꓠ꓿ ꓮ ꓟꓶ ꓐꓱ ꓓꓴꓽ ꓗꓪ ꓔꓬ ꓢꓴ ꓥꓳ ꓐꓯ ꓠꓬ ꓟꓲꓽ ꓦꓲ ꓟꓽ ꓡꓳ꓿ ꓟꓽ ꓐꓳ ꓓꓴ ꓐꓱ ꓓꓴꓽ ꓗꓪ ꓓꓳ ꓡ ꓒꓴ ꓠꓬꓲ ꓠꓬꓲ ꓥ꓿ ꓮꓸ ꓫꓵ ꓐꓱ ꓓꓴ ꓟꓲꓽ ꓦꓲ ꓟꓽ ꓡꓳ ꓡꓰ ꓔꓯ ꓬꓲ ꓔꓯ ꓠꓬ ꓟꓲꓽ ꓦꓲ ꓗꓹ ꓛꓲ ꓛꓲ ꓟꓲꓽ ꓦꓲ ꓒꓲ ꓒꓲ ꓗꓪ ꓠꓴ ꓟꓽ ꓡꓳ ꓡ ꓟ ꓐꓱ ꓓꓴꓽ ꓐꓱ ꓢꓴ ꓠꓽ ꓮ ꓟꓬ ꓟꓽ ꓞꓲ ꓫꓸ ꓙꓵ ꓠ ꓕꓱ ꓡꓱ ꓫꓵꓽ ꓗꓪ ꓡꓳ ꓫꓵꓽ ꓟ ꓐꓳ ꓓꓴ ꓓꓳ ꓡꓯ ꓕꓽ ꓡꓰ ꓬꓲ ꓢꓯꓼ ꓡꓰ ꓟꓽ ꓙꓳ ꓙꓳ ꓥ꓿ ꓑꓶ ꓔꓶ ꓠꓶ ꓠꓶ ꓐꓯ ꓕꓲ ꓡꓰ ꓓꓳ ꓡꓳ ꓫꓵꓽ ꓥꓳ꓿ ꓮꓸ ꓫꓵ ꓐꓳ ꓓꓴ ꓟꓲꓽ ꓦꓲ ꓟꓽ ꓡꓳ ꓟ ꓐꓳ ꓓꓴ ꓕꓱ ꓡꓱ ꓥ ꓐꓷ ꓥ꓿ ꓮ ꓕꓯ ꓟꓲꓽ ꓦꓲ ꓕꓱ ꓕꓲ ꓫꓵꓽ ꓠꓬ ꓧꓪꓽ ꓒꓴ ꓟꓵꓽ ꓗꓪ ꓠꓬ ꓕꓳ ꓠꓯꓹ ꓓꓳ ꓐꓱ ꓫꓵꓽ ꓟꓲꓽ ꓦꓲ ꓪꓳꓻ ꓡꓳ ꓚꓳ ꓫꓵꓽ ꓮꓽ ꓘꓶꓸ ꓕꓲ ꓘꓳꓼ ꓕꓲ ꓧꓪꓹ ꓧꓪꓽ ꓒꓴ ꓟꓵꓽ ꓗꓪ ꓠꓬ ꓖꓳ ꓡꓱ ꓟꓲꓽ ꓦꓲ ꓓꓽ ꓟ ꓕꓱ ꓡꓱ ꓙꓱꓼ ꓡ ꓟ ꓖꓶ ꓙꓳˍ ꓥ꓿ ꓮ ꓡꓯ ꓠꓬ ꓮꓽ ꓠꓱ ꓗꓪ ꓦꓬꓼ ꓠꓬꓲ ꓗꓪ ꓠꓬ ꓬꓲ ꓟꓲꓽ ꓦꓲ ꓕꓱ ꓟ ꓬꓲ ꓡꓲꓽ ꓢꓯꓼ ꓟꓽ ꓙꓳ ꓐꓯ ꓖꓶ ꓚꓲ ꓚ ꓚꓲ ꓚ ꓕꓯ ꓟꓲꓽ ꓦꓲ ꓕꓱ ꓟ ꓠꓬ ꓬꓲ ꓡꓲꓽ ꓢꓯꓼ ꓡꓰ ꓟꓽ ꓞꓲ ꓮ ꓟꓬ ꓟꓽ ꓞꓲ ꓪꓽ ꓠꓬꓲ ꓫꓵꓽ ꓕꓲ ꓫꓵꓽ ꓥ ꓐꓷˍ ꓥ꓿ ꓮ ꓕꓯ ꓦꓲ ꓐꓬꓱ ꓕꓱ ꓡꓱ ꓬꓲ ꓪꓽ ꓠꓲ ꓦꓲ ꓐꓬꓱ ꓫꓵꓸ ꓢꓴ ꓠꓲ ꓐꓯ ꓕꓯ ꓠꓽ ꓐꓬꓱ ꓦꓲ ꓟ ꓕꓱ ꓡꓱ ꓙꓱ ꓢꓲ ꓠꓲ ꓕꓲ ꓖ ꓖ ꓠꓽ ꓟꓲꓽ ꓦꓲ ꓟꓽ ꓙꓳ ꓫꓵꓽ ꓘꓴ ꓘꓴ ꓙꓳ ꓐꓷˍ ꓙꓳ꓿ ꓖꓳ ꓗꓪ ꓛꓲ ꓕꓽ ꓕꓲ ꓕꓳ ꓕꓱ ꓡꓱ ꓖꓶ ꓞꓰꓻ ꓐ ꓡ ꓐꓯ ꓠꓲ ꓟꓲꓽ ꓦꓲ ꓟꓽ ꓙꓳ ꓫꓵꓽ ꓗꓪ ꓕꓱ ꓡꓱ ꓗꓹ ꓐꓷ꓿ ꓮ ꓕꓯ ꓦꓲ ꓐꓬꓱ ꓟ ꓠꓽ ꓡ ꓟ ꓐꓯ ꓐꓬꓱ ꓬꓰ ꓟ ꓗꓪ ꓟꓲꓽ ꓦꓲ ꓢꓯꓼ ꓮꓽ ꓘꓶꓸ ꓣꓱꓽ ꓬꓯꓼ ꓐꓷ꓿ ꓔꓴ ꓡ ꓕꓯ ꓠꓽ ꓬꓲ ꓟꓲꓽ ꓦꓲ ꓟꓲꓽ ꓦꓲ ꓟ ꓟꓬ ꓗꓹ ꓛꓲ ꓠ ꓒꓬꓱ ꓡꓱ ꓡꓱ ꓕꓱ ꓡꓱ ꓮꓽ ꓙ ꓙ ꓥ ꓖ ꓥ ꓖ ꓕꓱ ꓡꓱ ꓔꓴ ꓡ ꓐꓷ꓿ ꓳ ꓦꓳ ꓠꓽ ꓡ ꓕꓲ ꓕꓳ ꓟ ꓠꓽ ꓟꓲꓽ ꓦꓲ ꓔꓯ ꓗꓽ ꓓꓳ ꓬꓲ ꓞꓲ ꓟ ꓕꓱ ꓡꓱ ꓫꓵꓽ ꓗꓪ ꓕꓱ ꓡꓱ ꓗꓽ ꓩꓴ ꓡ ꓐꓷ꓿ ꓗꓷ ꓗꓷ ꓕꓱ ꓡꓱ ꓗꓽ ꓙ ꓙ ꓐꓯ ꓠꓲ ꓠꓬꓲ ꓡꓰ ꓕꓱ ꓡꓱ ꓙꓱ ꓥꓪ ꓡꓳ ꓫꓵꓽ ꓗꓷ ꓕꓱ ꓡꓱ ꓙꓳ ꓐꓷ꓿ ꓖꓳ ꓡꓱ ꓠꓬꓲ ꓟꓲꓽ ꓦꓲ ꓔꓯ ꓟꓳꓸ ꓠꓬ ꓮ ꓟꓬ ꓟꓽ ꓞꓲ ꓓꓵꓽ ꓙꓽ ꓟꓶˍ ꓟ ꓕꓱ ꓡꓱ ꓥꓳ꓿ ꓟꓸ ꓟꓲ ꓚ ꓒ ꓕꓳ ꓶ 1 ꓕꓱ 6 ꓝꓲꓸ ꓗꓪ ꓐꓯ ꓕꓯ ꓠꓬꓲ ꓟꓲꓽ ꓦꓲ ꓠꓬ ꓙꓱꓼ ꓙꓰ ꓙꓱꓼ ꓡ ꓚꓳ ꓔꓬ ꓡꓳ ꓐꓯˍ꓿ ꓗꓳ ꓡꓳ ꓡ ꓟ ꓗꓪ ꓪꓰ-ꓠ ꓟꓵꓽ ꓗꓪ ꓙꓳ ꓟꓲꓽ ꓦꓲ ꓕꓲ ꓟ ꓡ ꓙꓳ ꓐꓯ ꓕꓯ ꓬꓴ-ꓕꓯ ꓟꓵꓽ ꓗꓪ ꓠꓲ ꓟꓽ ꓚꓳ ꓡ ꓢꓲ ꓮ ꓡꓲ ꓗꓪ ꓙꓰ ꓪ ꓐꓯ ꓕꓯ ꓡꓳ ꓟꓲ ꓟꓵꓽ ꓙꓰ ꓘꓹ ꓟꓵꓽ ꓗꓪ ꓜꓯꓼ ꓜꓯꓼ ꓧꓶꓸ ꓕꓱ ꓡꓱ ꓠꓱ ꓩꓴ ꓡ ꓓꓴ ꓟ ꓥꓳ ꓡꓯ ꓥ꓿ ꓖꓳ ꓡꓱ ꓠꓬꓲ ꓟꓲꓽ ꓦꓲ ꓕꓱ ꓟ ꓠꓬ ꓟꓽ ꓙꓳ ꓟꓽ ꓓ ꓟ ꓥ ꓟꓲ ꓡꓰ ꓙꓳ ꓟꓬꓽ ꓜꓲ ꓗꓷ ꓘꓶꓻ ꓡꓶꓽ ꓓꓴ ꓟ ꓕꓱ ꓡꓱ ꓓꓴ ꓙꓳˍ ꓐꓷˍ꓿ ꓞꓳ ꓤ ꓦꓰꓼ ꓟ ꓘꓴꓽ ꓗꓪ ꓡꓰ ꓟꓲꓽ ꓦꓲ ꓟ ꓐꓲ ꓓꓽ ꓠꓽ ꓮ ꓠꓯ ꓖꓳ ꓕꓲ ꓪꓽ ꓟ ꓬꓲ ꓢꓲꓹ ꓓꓵꓽ ꓟꓽ ꓘꓴ ꓕꓱ ꓡꓱ ꓔ ꓟ ꓟꓲꓽ ꓦꓲ ꓕꓱ ꓟ ꓖꓶ ꓟꓽ ꓙꓳ ꓟꓽ ꓓꓳ ꓫꓵꓽ ꓥꓳ꓿ ꓖꓳ ꓡꓱ ꓟꓲ ꓙꓲ ꓣꓱꓽ ꓓꓴ ꓖꓳ ꓕꓱ ꓡꓱ ꓔꓲ ꓙꓳˍ ꓐꓷˍ ꓥ꓿ ꓦꓲ-ꓐꓬꓱ ꓕꓳ ꓶ 1 ꓕꓱ 7 ꓝꓲꓸ ꓗꓪ ꓐꓯ ꓕꓯ ꓠꓬ ꓟꓲꓽ ꓦꓲ ꓠꓬ ꓪꓴ-ꓢ ꓬꓲ ꓝꓲ ꓓꓴˍ ꓟꓲ ꓒꓬꓱꓼ ꓡ ꓐ ꓡ ꓡꓳ ꓐꓰ ꓕꓱ ꓡꓱ ꓐꓯ ꓔ ꓟ ꓐꓯ ꓘꓶꓽ ꓥ ꓟꓲ ꓙꓳˍ ꓥ꓿ ꓖꓳ ꓡꓱ ꓠꓬꓲ ꓟꓲ ꓟꓲꓽ ꓦꓲ ꓔꓯ ꓟꓳꓸ ꓗꓴꓸ ꓙꓲꓽ ꓙꓳ ꓢꓴ ꓬꓲ ꓪꓴꓸ ꓕꓲ ꓘꓶꓽ ꓗꓪ ꓠꓬ ꓪꓴ-ꓢ ꓬꓲ ꓪꓽ ꓠꓬꓲˍ ꓟ ꓟꓲꓽ ꓦꓲ ꓔꓯ ꓣꓱꓽ ꓢꓲ ꓬꓲ-ꓢꓷ-ꓡꓰ ꓐꓴ ꓔꓯ ꓙ ꓖꓴ ꓟꓲ ꓙꓴ ꓒꓬꓱꓼ ꓡ ꓝꓲˍ ꓡꓳ ꓥ꓿ ꓕꓱ ꓟ ꓔꓯ ꓵ ꓠꓹ ꓟ ꓐꓱ ꓶ ꓠꓬ ꓓꓳ ꓙꓰ ꓕꓳ ꓶ 14 ꓕꓱ ꓗꓪ ꓡꓳꓸ ꓠꓬꓲ ꓡꓯ꓿ ꓓꓳ ꓙꓰ ꓕꓳ ꓶ 14 ꓕꓱ 21 ꓝꓲꓸ ꓗꓪ ꓕꓱ ꓡꓱ ꓐꓯˍ꓾ ꓟꓳ-ꓫꓲ ꓡꓰ ꓬꓲ ꓡꓯꓼ ꓒꓯꓹ ꓔꓯ ꓬꓲꓻ ꓡꓳꓽ ꓐꓱ ꓖꓳ ꓐꓽ ꓔꓯ ꓛꓱ ꓟꓳꓸ ꓗꓷˍ ꓠꓬ ꓬꓰ-ꓧꓳ-ꓧꓪꓽ ꓡꓰ ꓕꓲ ꓦꓬꓼ ꓡꓱꓸꓼ ꓪꓽ ꓠꓬꓲ ꓠꓬꓲˍ ꓡꓰ ꓐꓶꓽ ꓓꓳ ꓟꓲꓽ ꓦꓲ ꓙꓱꓼ ꓡ ꓝꓲ ꓢꓲ ꓬꓲꓻ ꓡꓳꓽ ꓐꓱ ꓔꓯ ꓙꓶꓼ ꓞꓷꓹ ꓗꓷ ꓝꓲˍ ꓠꓬꓲ ꓖꓳ ꓗꓪ ꓐꓰ ꓟꓲ ꓙꓳ ꓒꓬꓱꓼ ꓡ ꓡꓳ꓿ ꓮ ꓠꓯ ꓓꓵꓽ ꓙ ꓟꓶˍ ꓟ ꓬꓲꓻ ꓡꓳꓽ ꓐꓱ ꓠꓲ ꓐꓱ ꓫꓵꓽ ꓠꓽ ꓮ ꓟꓬ ꓟꓽ ꓞꓲ ꓪꓴꓽ ꓫꓵꓽ꓾ ꓮ ꓟꓬ ꓟꓽ ꓞꓲ ꓠꓯꓸ ꓫꓵꓽ ꓬꓲꓻ ꓡꓳꓽ ꓐꓱ ꓕꓲ ꓟ ꓥꓳ꓿ ꓠꓬꓲꓸ ꓟꓲ ꓞꓳ ꓤ ꓪꓽ ꓤ ꓐꓴ ꓠꓬ ꓮ ꓡꓲ ꓐꓯ ꓔꓬ ꓐꓯ ꓔꓯ ꓮ ꓠꓱ ꓬꓲ-ꓢꓷ-ꓡꓰ ꓐꓴ ꓠꓬ ꓕꓱ ꓟ ꓠꓬ ꓪꓴ-ꓢ ꓔꓯ ꓟꓽ ꓘꓴ ꓣꓴ ꓢꓴ ꓪꓴ-ꓢ ꓪꓽ ꓠꓬꓲˍ ꓟ ꓔꓯ ꓟꓽ ꓘꓴ ꓣꓴ ꓢꓴ ꓮ ꓡꓲ ꓐꓯ ꓔꓬ ꓐꓯ ꓔꓯ ꓬꓲ-ꓢꓷ-ꓡꓰ ꓐꓴ ꓠꓬ ꓕꓱ ꓡꓱ ꓫꓵꓽ ꓢꓲꓹ ꓙꓲ ꓚꓱ ꓚꓱ ꓔꓳꓸ ꓫꓵꓽ ꓗꓪ ꓕꓱ ꓡꓱ ꓕꓲ ꓔꓶ ꓓꓯ ꓣꓳ ꓫꓵꓽ ꓥ ꓐꓯ ꓔꓬ ꓙꓳ꓿ ꓮ ꓕꓯ ꓟꓸ ꓒ ꓕꓲ ꓪꓽ ꓔꓯ ꓪꓴꓸ ꓡꓰ ꓐꓯ ꓡ ꓕꓯ ꓟꓸ ꓒ ꓠꓯꓹ ꓡꓰ ꓐꓯ ꓖꓶ꓿ ꓪꓴꓸ ꓡꓰ ꓥ ꓮꓽ ꓘꓶꓸ ꓓꓵꓽ ꓙ ꓟꓶ ꓓꓴ ꓮꓽ ꓘꓶꓸ ꓓꓵꓽ ꓙ ꓟꓶ ꓐꓯ ꓥꓳ꓿ ꓬꓲ-ꓢꓷ-ꓡꓰ ꓐꓯ ꓖꓳ ꓐꓽ ꓛꓲ ꓢꓲ ꓠꓲ ꓬꓲ ꓙꓲꓽ ꓟꓬꓱꓽ ꓓꓴ ꓬꓲ ꓙꓲꓽ ꓡ ꓞꓳ ꓟꓬꓱꓽ ꓓꓴ ꓫꓵꓽ ꓠꓴ ꓟ ꓪꓴꓸ ꓟ ꓓꓵꓽ ꓙ ꓟꓶ ꓐꓯ ꓥꓳ ꓐꓯ ꓓ ꓬꓹ ꓫꓵꓹ ꓐꓯ ꓓꓴ ꓟꓽ ꓙꓳ ꓕꓱ ꓡꓱ ꓗꓷ ꓬꓰꓳ ꓐꓯ꓿ ꓖꓳ ꓡꓱ ꓕꓲ ꓗꓪ ꓡꓳꓸ ꓠꓬꓲ ꓕꓯ ꓠꓬ ꓬꓲ-ꓢꓷ-ꓡꓰ ꓐꓴ ꓠꓬ ꓚꓳ ꓑꓸ ꓬꓲ ꓙꓲꓽ ꓟꓵꓽ ꓗꓪ ꓐꓰ ꓓꓳ ꓡ ꓪ꓿ ꓓꓳ ꓡ ꓕꓯ ꓠꓬ ꓮ ꓡꓲ ꓗꓷ ꓡꓰ ꓪ ꓐꓯ ꓕꓯ ꓠꓬ ꓮ ꓠꓯ ꓣꓳ ꓠꓽ ꓚꓳ ꓑꓸ ꓟꓽ ꓙꓳ ꓡꓰꓳ ꓟ ꓐꓰ ꓓꓳ ꓙꓰ ꓕꓳ 14 ꓕꓱ 5 ꓝꓲꓸ ꓗꓪ ꓠꓯ ꓚꓳ ꓑꓸ ꓟꓽ ꓙꓳ ꓪ꓿ ꓖꓳ ꓗꓪ ꓡꓰ ꓟꓲꓽ ꓜꓽ ꓠꓬꓲ ꓕꓱ ꓗꓪ ꓡꓰ ꓟꓲꓽ ꓜꓽ ꓠꓬꓲ ꓟꓲꓽ ꓦꓲ ꓢꓴ ꓡꓰ ꓟꓽ ꓙꓳ ꓥ ꓝꓲ ꓢꓴ ꓡꓰ ꓟꓽ ꓙꓳ꓿ ꓬꓲ ꓖꓳ ꓕꓱ ꓡꓱ ꓠꓽ ꓬꓲ ꓠꓽ ꓟꓽ ꓜꓳ ꓕꓱ ꓡꓱ ꓠꓽ ꓣꓳ ꓖꓶ ꓡꓯ ꓐꓯ ꓢꓲ ꓠꓲ ꓬꓲ-ꓢꓷ-ꓡꓰ ꓐꓴ ꓠꓽ ꓟꓯꓼ ꓖꓼ ꓡꓰ ꓛꓳ ꓦꓬꓻ ꓟ ꓐꓰ ꓬꓲ ꓙꓲꓽ ꓟꓵꓽ ꓗꓪ ꓠꓲꓸ ꓐꓯ ꓮꓽ ꓙꓵ ꓖꓼ ꓡꓰ ꓪ ꓢꓲ ꓠꓲ ꓟꓯꓼ ꓝꓲꓸ ꓟꓯꓼ ꓖꓼ ꓬꓲ-ꓢꓷ-ꓡꓰ ꓡ ꓞꓳ ꓔꓯ ꓖꓼ ꓩꓴ ꓡ ꓠꓴ ꓟ ꓩꓴ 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 ꓖꓼ ꓪ ꓡ ꓠꓯ ꓠꓽ ꓳ ꓦꓳ ꓬꓲ-ꓢꓷ-ꓡꓰ ꓡ ꓞꓳ ꓐꓴ ꓟꓳꓻ ꓐꓷ ꓟꓳ-ꓫꓲꓳ ꓖꓪ ꓑꓲ ꓡꓳ꓿ ꓠꓬꓲ ꓟꓲ ꓥꓪ ꓠꓴꓽ ꓔꓯ ꓔꓱꓹ ꓖꓴ ꓟꓽ ꓙꓳ ꓕꓲ ꓗꓪ ꓛꓲ ꓗꓹ ꓢꓰꓽ ꓠꓹ ꓟ ꓐꓱ ꓠꓴ ꓧꓳꓽ ꓡ ꓫꓵꓽ ꓥ꓿ ꓮꓽ ꓗꓶꓸ ꓦꓶ ꓡꓳ ꓙꓳ ꓕꓲ ꓥꓪ ꓠꓴꓽ ꓠꓯ ꓢꓳ ꓡꓯꓼ ꓒꓯꓹ ꓟꓶꓽ ꓓꓳ ꓡꓱ ꓬꓰ ꓡꓲ ꓓꓴ ꓬꓰ ꓥ꓿ ꓔꓱ ꓗꓪ ꓘꓶꓽ ꓛꓲ ꓓꓰ ꓟꓵ ꓕꓳ ꓐꓹ ꓓꓰ ꓟꓵ ꓟꓶꓽ ꓜꓲ ꓓꓴ ꓬꓰ ꓥ ꓐꓯꓳ꓿ ꓖꓳ ꓡꓱ ꓥ ꓟꓲ ꓟꓳ-ꓫꓲ ꓠꓬ ꓬꓲ-ꓢꓷ-ꓡꓰ ꓐꓴ ꓔꓯ ꓮ ꓡꓲ ꓐꓯˍ ꓕꓱ ꓗꓪ ꓬꓲꓼ ꓫꓸ ꓟꓽ ꓛꓲ ꓟꓽ ꓥ ꓕꓱ ꓗꓪ ꓓꓳ ꓙꓲ ꓕꓳ 14 ꓕꓱ 15 ꓝꓲ ꓗꓪ ꓕꓱ ꓡꓱ ꓐꓯˍ꓿ ꓖꓳ ꓕꓯ ꓬꓰ-ꓧꓳ-ꓧꓪ ꓡꓰ ꓟꓳ-ꓫꓲ ꓔꓯ ꓠꓴ ꓮꓸ ꓫꓵ ꓪꓴꓸ ꓠꓬꓲ ꓥꓪ ꓔꓯ ꓘꓴˍ ꓡ꓾ ꓬꓲ-ꓢꓷ-ꓡꓰ ꓡ ꓞꓳ ꓔꓯ ꓡꓯꓼ ꓫꓵ ꓟꓲꓸ ꓙꓬ ꓜꓲ ꓐꓯ ꓖꓶ ꓕꓱ ꓟꓽ ꓛꓲ ꓪꓴ-ꓢ ꓕꓲ ꓛꓱꓽ ꓗꓪ ꓔꓬ ꓠꓬꓲ ꓟꓽ ꓛꓲ ꓟꓲꓸ ꓙꓬ ꓜꓲ ꓡꓯꓼ ꓫꓵ ꓙꓰ ꓐꓯ ꓖꓶ ꓐꓯˍ ꓥ꓿ ꓠꓴ ꓠꓬ ꓠꓴ ꓙꓽ ꓥꓳꓽ ꓛꓵꓽ ꓔꓴ ꓡ ꓢꓲ ꓬꓲꓻ ꓡꓴꓽ ꓐꓱ ꓖꓳ ꓐꓽ ꓞꓲ ꓔꓯ ꓟꓳꓸ ꓔ꓿ ꓖꓳ ꓡꓱ ꓠꓬ ꓬꓲꓻ ꓡꓴꓽ ꓐꓱ ꓠꓬꓲꓽ ꓐꓱ ꓗꓷ ꓡꓰ ꓢꓲ ꓬꓲ-ꓢꓷ-ꓡꓰ ꓡ ꓞꓳ ꓠꓬ ꓟꓲ ꓙꓴ ꓗꓪ ꓫꓱꓽ ꓪ ꓥꓳ꓿ ꓗꓽ ꓔꓯ ꓗꓪ 13꓾ 14 ꓝꓲꓸ ꓗꓪ ꓡꓰ ꓐꓯˍ꓿ ꯊꓽ ꓙꓳ ꓟꓽ ꓬꓲ-ꓢꓷ-ꓡꓰ ꓡ ꓞꓳ ꓕꓽ ꓙꓳ ꓕꓽ ꓙꓳ ꓠꓲꓹ ꓪꓴꓽ ꓔꓬ꓿ ꓕꓱ ꓡꓱ ꓗꓳ ꓐꓳ ꓠꓽ ꓬꓲ-ꓙꓲ ꓡ ꓞꓳ ꓔꓯ ꓟꓽ ꓟꓳꓻ ꓟ ꓠꓴ ꓪꓽ ꓠꓽ ꓐꓹ ꓐ ꓐꓯ ꓔꓯ ꓖꓼ ꓥꓳ ꓟ ꓐꓯꓳ꓿ ꓧꓪ ꓠꓴ ꓪꓽ ꓐꓹ ꓐ ꓐꓯ ꓖꓼ ꓕꓲ ꓗꓪ ꓟꓽ ꓟꓳꓻ ꓡꓳ ꓟ ꓐꓯꓳ꓿ ꓖꓳ ꓕꓯ ꓠꓬ ꓕꓲ ꓛꓱꓽ ꓗꓪ ꓠꓬ ꓟꓴ ꓗꓴꓸ ꓬꓰ ꓘꓴ ꓟ ꓕꓱ ꓡꓰ ꓛꓬ ꓡꓰ ꓢꓲ ꓠꓲ ꓪꓴ-ꓢ ꓟꓲꓽ ꓬꓰ꓿ ꓖꓳ ꓡꓱ ꓠꓬꓲ ꓪꓴ-ꓢ ꓓꓵꓽ ꓙꓽ ꓟꓶ ꓓꓴ ꓬꓰ ꓟ ꓠꓬ ꓣꓱꓽ ꓟꓽ ꓬꓰ ꓢꓲ ꓠꓲ ꓟꓽ ꓟꓸ ꓖꓶ ꓐꓷ ꓕꓰ꓿ ꓪꓴ-ꓢ ꓬꓲ ꓟꓴ ꓗꓴꓸ ꓬꓰ ꓘꓴ ꓟ ꓕꓱ ꓡꓰ ꓑꓲꓸ ꓖꓼ ꓢꓲ ꓠꓲ ꓕꓲ ꓦꓬꓼ ꓡꓱꓸꓼ ꓗꓪ ꓐꓶꓽ ꓓꓳ ꓟꓲꓽ ꓦꓲ ꓟ ꓠꓴ ꓩꓴꓽ ꓜꓽ ꓩꓴꓽ ꓩꓴꓽ ꓜꓽ ꓩꓴꓽ ꓙꓱꓼ ꓖꓶ ꓡ ꓠꓴ ꓟ ꓠꓴ ꓢꓪꓸ ꓠꓬꓲ ꓬꓲꓻ ꓡꓳꓽ ꓐꓱ ꓕꓲ ꓘꓶꓸ ꓪꓴꓽˍ ꓟ ꓔꓯ ꓪꓴ-ꓢ ꓬꓲ ꓐꓶꓽ ꓓꓳ ꓟꓲꓽ ꓦꓲ ꓠꓲ ꓙꓱꓼ ꓞꓷꓹ ꓗꓷꓳ ꓐꓯˍ꓿ ꓙꓱꓼ ꓞꓷꓹ ꓗꓷ ꓟ ꓡꓰ ꓟꓽ ꓞꓲ ꓮ ꓡꓲ ꓗꓷ ꓡꓰ ꓟꓲ ꓙꓴ ꓗꓷ ꓡꓰ ꓞꓳ ꓐꓯˍ꓿ ꓗꓳꓽ ꓦ ꓒꓴ ꓕꓲ ꓔꓴ ꓔꓷꓹ ꓡꓰ ꓖꓼ ꓥ꓾ ꓗꓳꓽ ꓦ ꓒꓴ ꓕꓲ ꓔꓴ ꓔꓷꓹ ꓡꓰ ꓖꓼ ꓕꓲ ꓢ ꓘꓳ ꓡꓱꓸ ꓗꓪ ꓟꓲꓽ ꓦꓲ ꓙꓱꓽ ꓡꓳꓹ ꓬꓰˍ ꓟ ꓐꓰ ꓕꓲ ꓛꓳꓽ ꓬꓲ-ꓢꓷ-ꓡꓰ ꓐꓴ ꓥ ꓟꓲ ꓗꓳ ꓐꓹ ꓗꓪ ꓛꓲ ꓡꓰ ꓕꓯ ꓳ ꓦꓳ ꓬꓲ-ꓙꓲ ꓡ ꓞꓳ ꓓꓴ ꓟꓶꓽ ꓬꓰˍ ꓟ ꓟꓳꓻ ꓕꓽ ꓗꓹ ꓛꓲ ꓠꓲ ꓪꓴ-ꓢ ꓐꓯ ꓠꓲ ꓗꓪ ꓛꓲ ꓛꓲ ꓠꓬꓲ ꓗꓹ ꓛꓲ ꓠꓬꓲ ꓪꓴ-ꓢ ꓔꓯ ꓟꓲ ꓓꓳꓽ ꓖꓶˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓬ ꓐꓶꓽ ꓓꓳ ꓟꓲꓽ ꓦꓲ ꓔꓯ ꓝꓲ ꓢꓲ ꓠꓲ ꓕꓱ ꓡꓱ ꓐꓰ ꓟꓲꓽ ꓦꓲ ꓙꓱꓽ ꓞꓷꓹ ꓗꓷ ꓢꓲ ꓠꓲ ꓬꓲ-ꓢꓷ-ꓡꓰ ꓐꓴ ꓔꓯ ꓚꓬꓴˍ ꓟ ꓙ ꓖꓴ ꓓꓽ ꓟ ꓕꓲ ꓚꓱꓹ ꓒꓬꓱꓼ ꓡ ꓝꓲˍ ꓟ ꓥ ꓡꓳ ꓐꓰ ꓣꓳ ꓕꓱ ꓡꓱ ꓡꓳꓸ ꓟꓳ ꓓꓽ ꓟ ꓥꓳ ꓥ꓿ ꓖꓳ ꓟ ꓡꓰ ꓐꓰ ꓬꓲꓼ ꓤ ꓠꓬꓲ ꓤ ꓐꓴ ꓠꓬꓲꓸ ꓟꓲ ꓣꓳ ꓔꓯ ꓥ ꓟꓲ ꓢꓲ ꓒꓽ ꓬꓰ-ꓢꓴ ꓡꓰ ꓟꓴꓽ ꓗꓪ ꓗꓪ ꓙ ꓖꓴ ꓕꓲ ꓚꓱꓹ ꓫꓬꓹ ꓗꓷ ꓔ ꓥ꓿ ꓖꓳ ꓟ ꓑꓶꓸ ꓓꓴ ꓬꓳ-ꓦ ꓕꓳ 14 ꓕꓱ 6 ꓝꓲ ꓗꓪ ꓠꓬ ꓥꓪ ꓠꓬ ꓙ ꓖꓴ ꓐꓰ ꓔꓱꓹ ꓚꓵˍ ꓟ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓟꓽ ꓙꓳ ꓐꓯˍ꓿ ꓬꓲ-ꓢꓷ-ꓡꓰ ꓐꓴ ꓠꓬ ꓪꓴ-ꓢ ꓡꓰ ꓙꓽ ꓖꓶ ꓔ ꓟ ꓬꓲꓻ ꓡꓴꓽ ꓐꓱ ꓗꓪ ꓗꓳꓽ ꓦ ꓒꓴ ꓕꓲ ꓕꓳ ꓖꓳ ꓐꓽ ꓡꓳꓹ ꓕꓯ ꓠꓬ ꓬꓲ ꓪꓽ ꓠꓬ ꓚꓬꓴ ꓟꓶ ꓡꓰꓳ꓿ ꓖꓳ ꓟ ꓗꓪ ꓛꓲꓳ꓿ ꓖꓳ ꓟ ꓡꓰ ꓐꓰ ꓠꓬꓲꓸ ꓟꓲ ꓣꓳ ꓔꓯ ꓥ ꓟꓲ ꓟꓴꓽ ꓗꓪ ꓕꓯꓽ ꓢꓲ ꓗꓪ ꓛꓲ ꓠꓹ ꓟ ꓐꓱ ꓶ ꓠꓬ ꓢꓲ ꓒꓽ ꓬꓰ-ꓢꓴ ꓡꓰ ꓣꓳ ꓔꓯ ꓙ ꓖꓴ ꓕꓲ ꓚꓱꓹ ꓫꓬꓹ ꓔ ꓟ ꓥꓳ꓿ ꓙ ꓖꓴ ꓠꓬꓲ ꓬꓰ-ꓢꓴ ꓥ ꓡꓳ ꓥ꓿ ꓖꓳ ꓡꓱ ꓠꓬꓲ ꓬꓲ-ꓢꓷ-ꓡꓰ ꓐꓴ ꓪꓴ-ꓢ ꓠꓬꓲ ꓮ ꓡꓲ ꓘꓶꓻ ꓪꓽ ꓠꓬꓲˍ ꓟ ꓠꓬꓲꓸ ꓟꓲ ꓞꓳ ꓤ ꓥ ꓕ ꓑꓳꓸˍ ꓟꓲ ꓟꓳꓻ ꓡꓰꓳ ꓥ꓿ ꓬꓲ-ꓙꓲ ꓡ ꓞꓳ ꓬꓲ-ꓙꓲ ꓟꓬꓽ ꓚꓵ ꓡꓱꓸꓼ ꓠꓬꓲ ꓟꓶꓽ ꓡꓰ ꓖꓴ ꓕꓱ ꓡꓱ ꓐꓯˍ꓿ ꓬꓳ-ꓐꓲ ꓕꓳ 28 ꓕꓱ 25 ꓐꓰ 26 ꓝꓲꓸ ꓪ ꓡꓳꓸ ꓠꓬꓲ ꓕꓯ ꓪꓴ-ꓢ ꓡꓰ ꓟꓲꓽ ꓦꓲ ꓔꓯ ꓪꓽ ꓠꓬꓲ ꓡ ꓝꓲˍ ꓡꓳ ꓐꓰ ꓕꓱ ꓡꓱ ꓐꓯ ꓔ꓿ ꓮ ꓶ ꓪꓴ-ꓢ ꓠꓽ ꓮ ꓡꓲ ꓫꓵꓽ ꓔꓯ ꓗꓷ ꓝꓲ ꓤ ꓠꓹ ꓐꓴ ꓡꓯ ꓟꓶ ꓥ꓿ ꓮ ꓠꓯ ꓥꓳ ꓪꓴ-ꓢ ꓠꓽ ꓮꓽ ꓙꓵ ꓡꓱꓸꓼ ꓠꓬ ꓝꓲ ꓤ ꓠꓹ ꓫꓵꓽ ꓡꓰ ꓥ ꓐꓷˍ ꓥ꓿ ꓖꓳ ꓡꓱ ꓠꓬꓲ ꓬꓲ-ꓢꓷ-ꓡꓰ ꓐꓴ ꓔꓯ ꓚꓬꓴ ꓙ ꓠꓹ ꓟ ꓐꓱ ꓪꓴ-ꓢ ꓬꓲ ꓐꓶ ꓓꓳ ꓟꓲꓽ ꓦꓲ ꓡ ꓢꓲ ꓠꓲ ꓬꓲ-ꓢꓷ-ꓡꓰ ꓐꓴ ꓔꓯ ꓬꓲꓻ ꓡꓴꓽ ꓐꓱ ꓠꓲꓹ ꓗꓪ ꓐꓰ ꓪꓴ-ꓢ ꓡꓰ ꓚꓬꓴ ꓙ ꓢꓲ ꓖꓳ ꓐꓽ ꓗꓪ ꓛꓲˍ ꓟ ꓡꓰ ꓐꓰ ꓠꓬꓲꓸ ꓟꓲ ꓣꓳ ꓜꓻ ꓠꓬꓲ ꓓꓴ ꓗꓽ ꓔ ꓓꓴ ꓘꓶꓻ ꓡꓶꓽ ꓓꓴ ꓮ ꓡꓲ ꓙꓳˍ ꓐꓯˍ ꓟꓲ ꓣꓳ ꓔꓯ ꓢꓲ ꓒꓽ ꓣꓳ ꓔꓯ ꓧꓳꓽ ꓙꓰ ꓕꓲ ꓢꓲ ꓢ ꓖꓪ ꓣꓳ ꓥ ꓟꓲ ꓥꓶˍ ꓟ ꓢ-ꓓꓯ ꓜꓻ ꓠꓬꓲˍ ꓟ ꓘꓶꓻ ꓡꓶꓽ ꓓꓴ ꓗꓪ ꓐꓰ ꓡꓲꓹ ꓙꓰ ꓢꓲ ꓪꓴ-ꓢ ꓗꓴꓷꓼ ꓗꓪ ꓣꓳ ꓖꓶ ꓛꓲ ꓓꓴ ꓥ ꓐꓷ ꓐꓯˍ ꓟ ꓬꓲ ꓪꓴꓸ ꓕꓲ ꓘꓶꓽ ꓥ ꓪ꓿ ꓠꓬꓲ ꓘꓶꓽ ꓕꓲ ꓘꓶꓽ ꓗꓪ ꓣꓳ ꓢꓳ ꓠꓹ ꓟ ꓐꓱ ꓶ ꓠꓬ ꓪꓴ-ꓢ ꓠꓬ ꓬꓳ-ꓠ ꓔꓯ ꓗꓽ ꓠꓹ ꓟ ꓟꓲꓽ ꓦꓲ ꓝꓲ ꓩꓴ ꓡ ꓡꓳ꓿ ꓕꓱ ꓟ ꓠꓬ ꓬꓳ-ꓠ ꓕꓳ ꓗꓪ ꓡꓳꓸ ꓠꓬꓲ ꓡꓯ꓿ 1 ꓕꓱ 3 ꓝꓲꓸ ꓗꓪ ꓐꓰ 5 ꓝꓲꓸ ꓕꓱ ꓗꓪ ꓕꓱ ꓡꓱ ꓐꓯˍ꓿ ꓖꓳ ꓡꓱ ꓥ ꓟꓲ ꓬꓳ-ꓠ ꓠꓬ ꓬꓲ ꓧꓳꓽ ꓧꓪꓽ ꓔꓯ ꓐꓰ ꓕ-ꓫꓴ-ꓫꓲ ꓡꓳ ꓒꓱ ꓗꓪ ꓛꓰꓹ ꓙꓰ ꓠꓹ ꓟ ꓬꓳ-ꓒ ꓡꓳ ꓒꓱ ꓗꓪ ꓬꓯꓼ ꓙꓰˍ ꓠꓬ ꓕ-ꓫꓴ-ꓫꓲ ꓗꓪ ꓙꓰˍ ꓟ ꓡꓲ ꓕꓲ ꓟ ꓔꓳꓹ ꓜꓳꓽˍ ꓡꓳ꓿ ꓬꓲ ꓡꓰ ꓡꓲ ꓜꓶꓽ ꓒꓵꓽ ꓐꓶꓻ ꓗꓷ ꓠꓬ ꓬꓲ ꓧꓳꓽ ꓧꓪꓽ ꓒꓬꓱꓽ ꓕꓯ ꓗꓪ ꓐꓰ ꓛꓰꓹ ꓙꓰ ꓠꓹ ꓟ ꓬꓲ ꓪꓽˍ ꓐꓰ ꓕꓲ ꓛꓳꓺꓼ ꓡꓲ ꓜꓶꓽ ꓢꓲ ꓕ-ꓫꓴ-ꓫꓲ ꓗꓪ ꓙꓰˍ ꓡꓳ꓿ ꓕꓱ ꓗꓪ ꓮꓽ ꓢꓳ ꓐꓹ ꓠꓬ ꓟꓽ ꓘꓶꓽ ꓡ ꓕꓱ ꓐꓹ ꓠꓬ ꓘꓶꓽ ꓡꓶꓽ ꓥ꓿ ꓖꓳ ꓡꓱ ꓥ ꓟꓲ ꓐꓯ ꓕꓯ ꓠꓱꓸ ꓐꓯ ꓕꓲ ꓑꓱꓸ ꓟ ꓐꓯ ꓡ ꓐꓷ ꓥ꓿ ꓖꓳ ꓡꓱ ꓥ ꓟꓲ ꓬꓲ ꓧꓳꓽ ꓧꓪꓽ ꓡꓰ ꓬꓲꓻ-ꓡꓴꓽ ꓐꓱ ꓗꓪ ꓟꓲꓽ ꓦꓲ ꓓꓽ ꓟ ꓙꓱꓽ ꓔꓴ ꓡ ꓝꓲ ꓢꓲ ꓡꓲ-ꓐꓲ-ꓮ-ꓡꓲ-ꓠ ꓗꓪ ꓛꓲ ꓬꓲꓻ ꓡꓯꓼ ꓟꓲꓽ ꓓꓽ ꓟ ꓓꓶꓽ ꓔꓴ ꓡ ꓝꓲˍ ꓡꓳ꓿ ꓖꓳ ꓕꓯ ꓡꓲ ꓪꓳ ꓒ ꓐꓴ ꓮꓽ ꓘꓶꓸ ꓙꓳ ꓡꓰˍ ꓠꓬꓲ ꓮ ꓡꓲ ꓕꓲ ꓣꓳˍ ꓟꓲ ꓚꓲ ꓛꓬ ꓢꓲ ꓔꓯ ꓶꓼ ꓓꓰꓽ ꓢꓲ ꓡꓲ ꓔꓯ ꓡꓳꓻ ꓡꓰ ꓝꓲ ꓠꓹ ꓟ ꓡꓲ ꓗꓪ ꓖꓴꓽ ꓙꓴꓽ ꓔꓯ ꓬꓲꓻ-ꓡꓴꓽ ꓐꓱ ꓗꓪ ꓡꓳ ꓧꓳꓽ ꓗꓷˍ ꓡꓳ꓿ ꓖꓳ ꓡꓱ ꓥ ꓟꓲ ꓬꓳ-ꓠ ꓠꓬ ꓡꓲ ꓠꓯꓸ ꓘꓪ ꓕꓲ ꓔꓱꓹ ꓗꓪ ꓬꓲꓼ ꓔ ꓔꓬ ꓢꓲ ꓬꓲꓼ ꓟꓶ ꓔꓬ ꓡꓳ꓿ ꓬꓳ-ꓠ ꓕꓱ ꓕꓲ ꓣꓳ ꓠꓬ ꓪꓴ-ꓢ ꓬꓲ ꓟꓷꓽ ꓠꓷꓹ ꓝꓸ ꓢꓴ ꓕꓲ ꓣꓳ ꓥ ꓐꓷ꓿ ꓪꓴ-ꓢ ꓬꓲ ꓟꓷꓽ ꓠꓷꓹ ꓝꓸ ꓢꓴ ꓕꓲ ꓣꓳ ꓥ ꓢꓲ ꓠꓬꓲ ꓪꓴ-ꓢ ꓡꓰ ꓠꓲꓹ ꓠꓲ ꓪꓰ ꓔꓯ ꓐꓯ ꓖꓶ ꓬꓰ ꓐꓯˍ꓿ ꓕꓲ ꓕꓱ ꓗꓪ ꓐꓯ ꓕꓯ ꓠꓲ ꓠꓲ ꓪꓰ ꓡꓳ ꓒꓱ ꓕꓱ ꓟ ꓠꓬ ꓥꓶˍ ꓟ ꓡ ꓞꓳ ꓔꓬ ꓥ꓿ ꓖꓳ ꓟ ꓑꓶꓸ ꓓꓴ ꓠꓴ ꓪꓽ ꓬꓲ ꓔꓯ ꓐꓯ ꓖꓶ ꓬꓰ ꓐꓯˍ꓿ ꓮꓸ ꓟꓬꓸ ꓘꓶꓽ ꓠꓽ ꓟꓽ ꓐꓯ ꓖꓶ ꓐꓷˍ ꓟ ꓕꓱ ꓗꓪ ꓡꓳꓸ ꓠꓬꓲ ꓕꓯ ꓞꓲ ꓢ ꓘꓶꓽ ꓛꓲ ꓙꓳˍ ꓐꓷˍ ꓥ꓿ ꓮ ꓡꓲ ꓮ ꓠꓬꓲ ꓘꓶꓽ ꓛꓲ ꓐꓯ ꓠꓯ ꓕꓱ ꓗꓪ ꓕꓱ ꓡꓱ ꓐꓯˍ꓿ ꓝꓮꓲ 40 ꓠꓬꓲ ꓠꓬ ꓠꓲ ꓠꓲ ꓪꓰ ꓔꓯ ꓐꓬ ꓡꓰ ꓝꓲˍ ꓥꓳ ꓐꓰ ꓘꓴˍ ꓡꓳ ꓐꓯˍ꓿ ꓮꓸ ꓟꓬꓸ ꓘꓶꓽ ꓠꓽ ꓟꓽ ꓐꓯ ꓟ ꓖꓳ ꓡꓱ ꓛꓲ ꓐꓯ ꓖꓶ ꓟꓯꓸ ꓐꓯ ꓡꓰ ꓐꓯ ꓐꓯ ꓠꓲꓹ ꓟꓽ ꓫꓵ꓿ ꓮꓸ ꓙꓵ ꓐꓯ ꓓꓴ ꓠꓲ ꓠꓲ ꓪꓰ ꓡꓳ ꓒꓱ ꓔꓯ ꓮꓸ ꓙꓵ ꓟꓶ ꓝꓲ ꓮꓸ ꓙꓵ ꓐꓬ ꓝꓲ ꓐꓯ ꓠꓴ ꓟ ꓬꓲ ꓖꓶ ꓕꓲ ꓡꓰ ꓡꓰ ꓡꓯ ꓚꓲ ꓛꓬ ꓡꓰ ꓐꓯ ꓮꓸ ꓙꓵ ꓟꓶ ꓝꓲ ꓮꓸ ꓙꓵ ꓫꓵ ꓝꓲ ꓐꓯ ꓟ ꓪꓴꓸ ꓡꓱ ꓫꓵ ꓠꓲꓹ ꓟ ꓬꓲ ꓠꓯꓸꓼ ꓗꓪ ꓟꓲ ꓙꓳˍ ꓐꓷˍ ꓥ꓿ ꓖꓳ ꓡꓱ ꓠꓬꓲ ꓬꓲꓼ ꓤ ꓠꓬꓲ ꓤ ꓐꓴ ꓔꓴ ꓗꓪ ꓣꓳ ꓢꓷꓸ ꓠꓹ ꓔ ꓟ ꓠꓬ ꓪꓴ-ꓢ ꓠꓬ ꓠꓲ ꓠꓲ ꓣꓱꓽ ꓡꓳ ꓒꓱ ꓔꓯˍ ꓟꓲ ꓪꓴ-ꓢ ꓠꓬ ꓠꓲꓹ ꓠꓵˍ ꓮ ꓡꓲ ꓐꓯ ꓠꓬ ꓠꓲ ꓠꓲ ꓣꓱꓽ ꓡꓳ ꓒꓱ ꓠꓬ ꓐꓶꓽ ꓞꓳ ꓔꓬ ꓖꓴ ꓟꓵꓽ ꓥꓳ ꓥ꓿ ꓖꓳ ꓡꓱ ꓠꓬꓲ ꓪꓴ-ꓢ ꓠꓬ ꓕꓲ ꓟꓲ ꓠꓯ ꓔꓯ ꓗꓪꓽ ꓫꓵꓽ ꓔꓬ ꓐꓷ ꓐꓯˍ ꓟ ꓔꓯ ꓟꓳꓸ ꓣꓳ ꓕꓱ ꓡꓱ ꓡꓳꓸ ꓪ ꓓꓻˍ ꓡꓳ ꓥ꓿ ꓝꓲ ꓓꓴ ꓕꓳ ꓶ ꓗꓪ ꓘꓶꓸ ꓓꓵꓽ ꓙ ꓟꓶˍ ꓟ ꓕꓲ ꓘꓶꓽ ꓐꓯ ꓔ ꓐꓷ꓿ ꓝꓲ ꓓꓴ ꓕꓳ ꓶ 17 ꓕꓱ 26 ꓝꓲꓸ ꓗꓪ ꓕꓱ ꓡꓱ ꓐꓯˍ꓿ ꓖꓳ ꓡꓱ ꓢꓲ ꓬꓲ ꓡꓰ ꓡ ꓞꓳ ꓕꓲ ꓣꓳ ꓗꓪ ꓐꓰ ꓞꓳ ꓫꓵꓽ ꓞꓳ ꓙꓲꓽ ꓙꓳ ꓡ ꓝꓲ ꓢꓲ ꓟꓵꓽ ꓕꓯ ꓗꓳꓹ ꓕꓯ ꓗꓪ ꓔꓬ ꓝꓲ ꓢꓲ ꓠꓬꓲ ꓗꓴꓷꓼ ꓜꓴ ꓐꓴ ꓢꓴ ꓔꓴ ꓡ ꓝꓲˍ ꓐꓰ ꓐꓬ ꓡꓰ ꓝꓲˍ ꓐꓰ ꓬꓲ ꓪꓽ ꓟꓵꓽ ꓫꓸ ꓗ ꓔꓯ ꓐꓯ ꓞꓷꓹ ꓔ ꓡꓳ꓿ ꓗꓽ ꓔꓯ ꓗꓪ ꓪꓴ-ꓢ ꓡꓰ ꓞꓳ ꓤ ꓥ ꓕ ꓑꓳꓸ ꓔꓯ ꓢꓯꓼ ꓟꓬ ꓝꓸ ꓟ ꓣꓱꓽ ꓛꓰ ꓘꓳ ꓣꓴ ꓟꓶ ꓠꓹ ꓟ ꓐꓴ ꓪꓴ-ꓢ ꓡꓰ ꓗꓹ ꓘꓶꓽ ꓕꓲ ꓟ ꓒꓴ ꓔ ꓡꓳ ꓐꓯˍ ꓟ ꓥ ꓟꓲ ꓕꓲ ꓝꓲꓸ ꓙꓳˍ ꓢꓰꓽ ꓥ ꓥ ꓙꓳ ꓐꓳ ꓗꓷ ꓛꓬ꓿ ꓖꓳ ꓡꓯ ꓕꓲ ꓗꓪ ꓡꓳꓸ ꓠꓬꓲ ꓕꓯ ꓠꓬ ꓬꓳ-ꓠ ꓔꓯ ꓠꓬ ꓠꓲ-ꓠꓲ-ꓪꓰ ꓗꓪ ꓙꓰ ꓕꓱ ꓡꓱ ꓐꓯꓳ꓿ ꓖꓳ ꓡꓱ ꓟꓲ ꓬꓳ-ꓠ ꓕꓱ ꓟ ꓠꓬ ꓐꓶ ꓓꓳ ꓗꓪ ꓙꓰ ꓠꓹ ꓟ ꓟꓽ ꓥ ꓥ ꓐꓶ ꓓꓵꓽ ꓗꓪ ꓙꓰ ꓕꓱ ꓡꓱ ꓐꓯˍ ꓥ꓿ ꓢꓲ ꓫꓬ ꓕꓳ ꓗꓪ ꓡꓳꓸ ꓠꓬꓲ ꓕꓯ ꓖꓳ ꓕꓯ ꓠꓬ ꓪꓴ-ꓢ ꓠꓬ ꓬꓳ-ꓠ ꓔꓯ ꓗꓽ ꓡ ꓐꓷ꓿ ꓚꓬ ꓚꓬ ꓐꓯ ꓕꓯ ꓪꓴ-ꓢ ꓠꓽ ꓬꓳ-ꓠ ꓕꓱ ꓥ ꓝꓲ ꓕꓱ ꓡꓱ ꓐꓯ ꓖꓶ ꓔꓳ꓿ ꓖꓳ ꓡꓱ ꓟꓲ ꓬꓳ-ꓠ ꓕꓱ ꓕꓲ ꓣꓳ ꓔꓯ ꓪꓴ-ꓢ ꓠꓬ ꓟꓽ ꓓ ꓟꓽ ꓢ ꓣꓱꓽˍ ꓟ ꓠꓬ ꓮ ꓡꓲ ꓥ ꓟꓲ ꓬꓲ ꓗꓪ ꓐꓰ ꓟꓲꓽ ꓟ ꓬꓰ ꓠꓹ ꓟ ꓐꓱ ꓥꓳ꓿ ꓖꓳ ꓡꓱ ꓠꓬꓲ ꓕꓲ ꓗ ꓕꓲ ꓧꓪꓹ ꓣꓳ ꓥ ꓟꓲ ꓠꓴ ꓬꓲ ꓓꓰ ꓖꓽ ꓥꓳ ꓥꓪ ꓬꓲ ꓓꓰ ꓖꓽ ꓥꓳ ꓐꓯ ꓖꓶ ꓣꓳ ꓔꓯ ꓪꓴ-ꓢ ꓡꓰ ꓡꓯꓼ ꓙꓱ ꓔꓳ ꓫꓵꓽ ꓬꓲ ꓫꓱ ꓫꓱ ꓖꓶ ꓕꓱ ꓡꓱ ꓙꓳˍ ꓚꓰꓼ ꓐꓷˍ꓿ ꓠꓴ ꓬꓲ ꓠꓹ ꓔꓳ ꓫꓵꓽ ꓥꓪ ꓬꓲ ꓠꓹ ꓔꓳ ꓫꓵꓽ ꓖꓳ ꓡꓱ ꓔꓯ ꓪꓴ-ꓢ ꓖꓳ ꓡꓱ ꓙꓽ ꓖꓶ ꓔꓳ ꓫꓵꓽ ꓥ ꓐꓷˍ ꓥ꓿ ꓖꓳ ꓡꓱ ꓠꓬꓲ ꓪꓴ-ꓢ ꓠꓬ ꓮꓽ ꓢꓳꓸ ꓣꓳ ꓵ ꓗꓸ ꓟ ꓠꓯꓸꓼ ꓗꓪ ꓮ ꓡꓲ ꓐꓯ ꓬꓲ ꓡꓯꓼ ꓟꓲꓽ ꓓꓽ ꓟ ꓔꓴ ꓡ ꓝꓲ ꓢꓲ ꓠꓲ ꓮ ꓟꓬ ꓟꓽ ꓞꓲ ꓟꓲꓽ ꓦꓲ ꓕꓳ ꓥꓳꓽ ꓓꓽ ꓟ ꓗꓷ ꓡꓰ ꓝꓲꓳ꓿ ꓪꓽ ꓘꓴ ꓠꓬꓲ ꓡꓰ ꓟꓽ ꓓ꓾ ꓶꓻ ꓤ ꓔꓯꓹ ꓡꓳ ꓠꓬꓲ ꓟꓽ ꓓ꓾ ꓬꓲ ꓟꓶꓽ ꓗꓪ ꓛꓲ ꓕꓯ ꓠꓬ ꓬꓳ-ꓠ ꓔꓯ ꓠꓬ ꓬꓲ ꓡꓳꓽ ꓐꓱ ꓗꓪ ꓡꓳ ꓗꓷ ꓠ ꓗꓷ ꓡꓰꓳ꓿ ꓖꓳ ꓡꓱ ꓥ ꓟꓲ ꓪꓴ-ꓢ ꓡꓰ ꓔꓯ ꓢꓯꓼ ꓟꓬ ꓔꓯ ꓚꓬꓴ ꓙ ꓢꓲ ꓠꓬꓲ ꓥꓪ ꓦꓲ ꓛꓲ ꓗꓪ ꓢ ꓠꓬꓲ ꓗꓷ ꓡꓰ ꓗꓸ ꓠꓯꓸ ꓠꓬ ꓝꓮꓲ ꓕꓲ ꓧꓪ ꓟꓲ ꓙꓳ ꓗꓪ ꓒꓲꓼ ꓓꓳ ꓡ ꓝꓲ ꓠꓲ ꓠꓲ-ꓠꓲ-ꓣꓱ ꓗꓪ ꓢꓳ ꓕꓲ ꓞꓲ ꓢ ꓘꓶꓽ ꓟ ꓐꓯ ꓟꓸ ꓖꓶ ꓖꓶ ꓕꓯ ꓠꓬ ꓳ ꓦꓳ ꓠꓲ-ꓠꓲ-ꓣꓱ ꓢꓴ ꓐꓴ ꓠꓽ ꓥꓪ ꓟ ꓕꓱ ꓟ ꓠꓽ ꓪꓴ-ꓢ ꓬꓲ ꓡꓲ ꓝꓲ ꓩꓴ ꓡꓳ ꓫꓵꓽ ꓥꓳ ꓟ ꓤ ꓪ ꓔꓲ ꓗꓪ ꓐꓰ ꓑ ꓫꓵꓽ ꓗꓪ ꓛꓲ ꓠꓬ ꓬꓲ ꓪꓽ ꓠꓬ ꓜ ꓓꓴ ꓚꓵꓸ ꓠꓬꓲ ꓓꓸ ꓖꓶ ꓐꓴ ꓐꓴ ꓞꓲ ꓖꓪ ꓠꓬꓲ ꓐꓰ ꓓꓵꓽ ꓙ ꓒꓳꓹ ꓬꓲꓼ ꓡ ꓡꓳ ꓐꓰ ꓐꓯ ꓔ ꓟ ꓐꓯ ꓘꓶ ꓕꓱ ꓡꓱ ꓙꓳˍ ꓥ꓿ ꓖꓳ ꓡꓱ ꓠꓬꓲ ꓪꓴ-ꓢ ꓠꓽ ꓞꓳ ꓤ ꓥ ꓕ ꓑꓳꓸ ꓟꓲꓽ ꓠꓯ ꓢꓲ ꓙ ꓖꓴ ꓮꓽ ꓙꓵ ꓔꓯ ꓢꓷꓸˍ ꓟ ꓑꓶꓸ ꓓꓴ ꓕꓱ ꓡꓱ ꓐꓱ ꓫꓵꓽ ꓥ ꓐꓷ ꓐꓯˍ ꓟ ꓔꓯ ꓣꓳ ꓕꓱ ꓡꓱ ꓡꓳꓸ ꓟꓳ ꓓꓻ ꓫꓵꓽ ꓥꓳ ꓥ꓿ ꓠꓲ-ꓬ ꓟꓶ ꓕꓳ ꓶ ꓗꓪ ꓡꓳꓸ ꓠꓬꓲ ꓥ꓾ ꓠꓲ-ꓬ ꓟꓶ ꓕꓳ ꓶ ꓕꓲ ꓝꓲꓸ꓾ ꓠꓲ-ꓬ ꓟꓶ ꓕꓳ ꓶ ꓕꓲ ꓕꓱ ꓢ ꓝꓲꓸ ꓗꓪ ꓕꓱ ꓡꓱ ꓐꓯˍ꓿ ꓬꓲ ꓧꓪꓽ ꓧꓪꓽ ꓠꓬ ꓠꓲꓹ ꓟ ꓦꓶꓻ ꓟꓽ ꓢ ꓟꓲ ꓪꓽ ꓠꓬꓲ ꓖꓳ ꓡꓱ ꓢꓴ ꓥ ꓠꓬꓲ ꓛꓬꓻ ꓖꓴ ꓥꓳꓽ ꓖꓴ ꓔꓯ ꓠꓬ ꓮ ꓡꓲ ꓥ ꓟꓲ ꓟꓸ ꓙꓽˍ ꓥꓳ꓿ ꓬꓲ ꓧꓪꓽ ꓧꓪꓽ ꓬꓲ ꓙ ꓖꓴ ꓠꓬ ꓟꓲꓽ ꓦꓲ ꓪꓳꓻ ꓡꓳˍ ꓐꓰ ꓕꓳ ꓥꓳꓽ ꓗꓪ ꓥꓳ꓿ ꓟꓴ ꓗꓴꓸ ꓠꓬ ꓬꓲ ꓛꓲ ꓒꓯꓹ ꓠꓯꓸ ꓘꓪ ꓠꓱꓸ ꓦꓱꓽ ꓧꓶꓽˍ ꓡꓰꓽ ꓥꓳ꓿ ꓕꓱ ꓗꓪ ꓐꓯ ꓠꓬ ꓬꓲ ꓧꓪꓽ ꓧꓪꓽ ꓙ ꓖꓴ ꓠꓬ ꓟꓲꓽ ꓦꓲ ꓪꓳꓻ ꓡꓳ ꓥꓳ ꓐꓯˍ ꓟ ꓕꓰ꓿ ꓖꓳ ꓡꓱ ꓠꓬꓲ ꓪꓴ-ꓢ ꓬꓲ ꓚꓲ ꓛꓬ ꓔꓯ ꓟꓳꓸˍ ꓟꓲ ꓪꓽ ꓠꓬꓲˍ ꓟ ꓔꓯ ꓟꓳꓸ ꓖꓴˍ ꓟꓲ ꓥ ꓢꓲ ꓠꓲ ꓪꓴ-ꓢ ꓠꓬ ꓟꓲꓽ ꓦꓲ ꓔꓯˍ ꓟꓲ ꓣꓱꓽ ꓔꓬ ꓡꓳ ꓐꓯˍ ꓟ ꓬꓲ ꓟꓸ ꓟꓲ ꓕꓱ ꓡꓱ ꓙꓳˍ ꓥ ꓥ꓿ ꓮ ꓶ ꓕꓱ ꓗꓪ ꓮꓽ ꓘꓶꓸ ꓗꓹ ꓛꓲ ꓕꓲ ꓝꓲꓸ ꓙꓳˍ ꓢꓲ ꓕꓱ ꓗꓪ ꓮ-ꓟꓳ-ꓢꓲ ꓐꓱ ꓕꓳ ꓶ ꓕꓲ ꓟ ꓗꓪ ꓡꓳꓸ ꓠꓬꓲ ꓡꓯ꓿ ꓮ-ꓟꓳ-ꓢꓲ ꓕꓳ ꓶ ꓡꓲ ꓕꓱ ꓞꓲ ꓢ ꓝꓲꓸ ꓗꓪ ꓕꓱ ꓡꓱ ꓐꓯˍ꓿ ꓡꓲ ꓕꓱ ꓞꓲ ꓢ ꓝꓲꓸ ꓕꓱ ꓡꓱ ꓐꓯˍ꓿ ꓠꓬꓲ ꓠꓹ ꓪꓽ ꓙꓵꓽ ꓔꓯ ꓑꓵꓹ ꓢꓴ꓾ ꓟꓲꓽ ꓦꓲ ꓔꓯ ꓚꓰꓼ ꓢꓴ꓾ ꓞꓳ ꓤ ꓓꓵꓽ ꓙˍ ꓟ ꓟꓳꓸ ꓖꓶ ꓐ ꓡ ꓢꓴ꓾ ꓟꓳꓼ ꓡꓳ ꓢ ꓘꓪ ꓑꓶꓸ ꓡꓰ ꓝꓲ ꓢꓴ꓾ ꓟꓳꓼ ꓡꓳ ꓔꓯ ꓢ ꓘꓪ ꓑꓶꓸ ꓡꓰ ꓝꓲ ꓢꓴˍ ꓐꓰ ꓟꓲ ꓠꓯ ꓟꓳꓻ ꓓꓰˍ ꓟ ꓗꓪ ꓫꓱꓽ ꓢꓴ ꓬꓲ ꓟꓬꓱ ꓠꓬ ꓮꓸ ꓫꓵˍ ꓟꓲ ꓬꓰ ꓐ ꓡ ꓟ ꓬꓲ ꓧꓳꓽ ꓧꓪꓽ ꓪꓴ-ꓢ ꓥꓳ꓿ ꓕꓱ ꓗꓪ ꓐꓯ ꓕꓯ ꓠꓬ ꓟꓲꓽ ꓦꓲ ꓥ ꓟꓲ ꓪꓴ-ꓢ ꓡꓰ ꓚꓰꓼ ꓔ ꓡꓳ ꓐꓯˍ꓿ ꓮꓽ ꓘꓶꓸ ꓓꓵꓽ ꓙ ꓟꓶ ꓥ ꓬꓲꓼ ꓤ ꓠꓬꓲ ꓤ ꓐꓴ꓿ ꓠꓬꓲꓸ ꓟꓲ ꓟꓲꓽ ꓦꓲ ꓕꓱ ꓟ ꓟꓽ ꓙꓳ ꓠꓬ ꓣꓳ ꓢꓯꓸ ꓔꓬ ꓟꓽ ꓐ ꓡ ꓥ꓿ ꓟꓲꓽ ꓦꓲ ꓕꓱ ꓟ ꓙꓳˍ ꓟ ꓑꓶꓸ ꓓꓴ ꓣꓳˍ ꓟꓲ ꓢꓯꓸ ꓔꓬ ꓐ ꓡ꓿ ꓖꓳ ꓡꓱˍ ꓟꓲ ꓟꓲꓽ ꓦꓲ ꓟꓬꓽ ꓡꓰ ꓥ ꓟꓲ ꓘꓶꓻ ꓡꓶꓽ ꓓꓴ ꓙꓳˍ ꓐꓯ ꓠꓲꓹ ꓫꓵˍ ꓟ ꓠꓬꓲ ꓪꓴ-ꓢ ꓠꓬ ꓟꓲꓽ ꓦꓲ ꓔꓯˍ ꓟꓲ ꓬꓲ ꓣꓱꓽ ꓐ ꓡ꓿ ꓮꓸ ꓫꓵ ꓑꓶꓸ ꓓꓴ ꓬꓲ ꓢꓲ ꓒꓽ ꓐꓯ ꓘꓶꓽ ꓔꓯ ꓠ ꓠꓹ ꓢꓴ ꓠꓬ ꓟꓲꓽ ꓦꓲ ꓥ ꓐꓷˍ꓿ ꓪꓴ-ꓢ ꓣꓱꓽˍ ꓟ ꓗꓪ ꓪꓴ-ꓢ ꓝꓲˍ ꓟ ꓗꓪ ꓬꓲ ꓥ ꓟꓲ ꓕꓱ ꓡꓱ ꓟꓲꓽ ꓬꓰ ꓩꓴ ꓡ ꓟ ꓟꓲ ꓕꓱ ꓡꓱ ꓙꓳˍ ꓐꓷ ꓥ꓿ ꓖꓳ ꓡꓱ ꓥ ꓟꓲ ꓕꓱ ꓗꓪ ꓓꓵꓽ ꓙ ꓓꓴ ꓕꓲ ꓫꓵꓽ ꓚꓳˍ ꓟ ꓠꓬ ꓣꓳ ꓠꓬ ꓪꓴ-ꓢ ꓤ ꓠꓱ ꓥ꓿ ꓟꓲꓽ ꓦꓲ ꓠꓬ ꓬꓲ ꓢꓯꓸ ꓓꓰꓽ ꓥ ꓬꓲ ꓖꓳ ꓓꓱꓽ ꓟꓽ ꓥ꓿ ꓖꓳ ꓡꓱ ꓟꓲ ꓣꓳ ꓠꓬ ꓪꓴ-ꓢ ꓬꓲ ꓤ ꓠꓱ ꓥ꓿ ꓣꓳ ꓠꓬ ꓟꓲꓽ ꓦꓲ ꓕꓯꓽ ꓢꓲ ꓪꓽ ꓠꓬꓲˍ꓾ ꓟꓲꓽ ꓦꓲ ꓕꓯꓽ ꓢꓲ ꓬꓰ ꓐ ꓡ꓾ ꓟꓲꓽ ꓦꓲ ꓕꓯꓽ ꓢꓲ ꓓꓵꓽ ꓙ ꓗꓴˍ ꓟ ꓠꓬ ꓣꓳ ꓟꓲ ꓠꓯ ꓡ ꓞꓳ ꓕꓲ ꓟ ꓥꓳ ꓥ꓿ ꓖꓳ ꓠꓬꓲꓸ ꓟꓲ ꓣꓳ ꓔꓯ ꓡꓰ ꓪꓴ-ꓢ ꓠꓽ ꓟꓲꓽ ꓦꓲ ꓔꓯ ꓝꓲ ꓢꓲ ꓟꓬꓹ ꓫꓵꓽ ꓓꓵꓽ ꓙ ꓟꓶ ꓓꓳ ꓬꓰ ꓗꓷꓳ꓿ ꓠꓬꓲꓸ ꓟꓲ ꓣꓳ ꓡꓰ ꓪꓴ-ꓢ ꓡꓰ ꓣꓳ ꓔꓯ ꓮꓸ ꓫꓵ ꓝꓲˍ ꓟꓲꓽ ꓦꓲ ꓕꓯꓽ ꓢꓲ ꓬꓰ ꓐ ꓡ ꓟ ꓣꓳ ꓮꓽ ꓘꓶꓸ ꓙꓳˍ꓿ ꓣꓳ ꓔꓯ ꓮꓸ ꓫꓵ ꓬꓰ ꓝꓲˍ꓿ ꓣꓳ ꓔꓯ ꓟꓸ ꓟꓲ ꓟꓸ ꓠꓹ ꓟ꓾ ꓫꓱꓸ ꓤˍ ꓟ ꓟꓲꓽ ꓬꓰ ꓠꓹ ꓟ꓾ ꓪꓽ ꓘꓴ ꓙ ꓡꓯꓽ ꓘꓳ ꓠꓹ ꓟ꓾ ꓢꓴ ꓔꓯ ꓘꓶꓸ ꓖꓶ ꓠꓹ ꓟ꓾ ꓪꓴ-ꓢ ꓡꓰ ꓣꓳ ꓔꓯ ꓡꓯꓼ ꓫꓴ ꓖꓶ ꓔ ꓟ ꓔꓯ ꓛꓳ ꓢꓲ ꓣꓳ ꓥ ꓟꓲ ꓟꓲꓽ ꓓꓴ ꓮꓽ ꓘꓶꓸ ꓕꓱ ꓡꓱ ꓙꓳˍ ꓥ꓿ ꓖꓳ ꓟ ꓑꓶꓸ ꓓꓴ ꓣꓳ ꓥ ꓟꓲ ꓪꓴ-ꓢ ꓖꓶ ꓡ ꓟ ꓡꓯꓼ ꓫꓴ ꓔꓯ ꓛꓳ ꓢꓲ ꓪꓴ-ꓢ ꓟꓲꓽ ꓗꓪ ꓣꓱꓽ ꓙ ꓢꓴ ꓥꓳ꓿ ꓣꓳ ꓕꓲ ꓣꓳ ꓡꓰ ꓕꓲ ꓣꓳ ꓔꓯˍ ꓟꓲ ꓪꓴ-ꓢ ꓕꓱ ꓡꓱ ꓝꓲ ꓔꓬ ꓐꓷ꓿ ꓖꓳ ꓡꓱ ꓠꓬꓲ ꓟꓸ ꓟꓲ ꓬꓲ ꓕꓲ ꓟꓳꓼ ꓠꓬ ꓕꓱ ꓡꓱ ꓥꓳ ꓬꓲꓼ ꓤ ꓠꓬꓲ ꓤ ꓐꓴ꓿ ꓪꓴ-ꓢ ꓠꓬ ꓟꓲꓽ ꓦꓲ ꓔꓯ ꓝꓲˍ ꓟ ꓠꓬ ꓬꓲ-ꓢꓷ-ꓡꓰ ꓐꓴ ꓔꓯ ꓚꓬꓴ ꓙ ꓠꓹ ꓟ ꓐꓱ ꓥꓳ꓿ ꓬꓳ-ꓠ ꓔꓯ ꓗꓽ ꓠꓹ ꓟ ꓐꓱ ꓥꓳ꓿ ꓟꓲꓽ ꓦꓲ ꓥ ꓕ ꓑꓳꓸ ꓔꓯ ꓪꓴ-ꓢ ꓠꓬ ꓝꓲ ꓢꓲ ꓬꓲ ꓟꓲꓽ ꓕꓱ ꓡꓱ ꓓꓳ ꓡ꓿ ꓖꓳ ꓡꓱˍ ꓟꓲ ꓣꓳ ꓠꓬ ꓪꓴ-ꓢ ꓬꓲ ꓤ ꓠꓱ ꓥꓳ꓿ ꓖꓳ ꓟ ꓑꓶꓸ ꓓꓴ ꓣꓳ ꓠꓬ ꓪ ꓜꓲ ꓟꓲꓽ ꓦꓲ ꓕꓯꓽ ꓢꓲ ꓒꓵꓽ꓾ ꓟꓲꓽ ꓦꓲ ꓕꓯꓽ ꓢꓲ ꓪꓽ ꓠꓬꓲ꓾ ꓟꓲꓽ ꓦꓲ ꓕꓯꓽ ꓢꓲ ꓡꓯꓼ ꓪ ꓟꓶ ꓢꓴ ꓥꓳ꓿ ꓖꓳ ꓡꓱ ꓠꓬꓲ ꓣꓳ ꓔꓯˍ ꓟꓲ ꓪꓴ-ꓢ ꓡꓰ ꓝꓲ ꓠꓹ ꓟ ꓟꓲꓽ ꓐꓬꓱꓼ ꓘꓶꓽ ꓟꓽ ꓫꓱ꓿ ꓖꓳ ꓡꓱˍ ꓟꓲ ꓣꓳ ꓝꓲ ꓔ ꓟ ꓟꓲꓽ ꓐꓬꓱꓼ ꓘꓶꓽ ꓕꓱ ꓟ ꓠꓬ ꓣꓳ ꓬꓰ ꓬꓰ ꓙꓲꓽ ꓙꓳˍ ꓟ ꓥꓳ꓿ ꓬꓳ-ꓠ ꓡꓰ ꓐꓰ ꓛꓰꓹ ꓙꓰ ꓢꓴ ꓟꓽ ꓬꓰ ꓬꓰ ꓣꓳ ꓥ ꓟꓲ ꓪꓴ-ꓢ ꓡꓰ ꓝꓲ ꓔ ꓟ ꓟꓲꓽ ꓐꓬꓱꓼ ꓘꓶꓽ ꓗꓪ ꓬꓰ ꓪ ꓡꓰ ꓝꓲ ꓡꓯ꓿ ꓪꓴ-ꓢ ꓠꓽ ꓟꓲꓽ ꓦꓲ ꓔꓯ ꓝꓲˍ ꓟ ꓡꓰ ꓐꓰ ꓠꓬꓲꓸ ꓟꓲ ꓣꓳ ꓕꓲ ꓣꓳ ꓕꓲ ꓣꓳ ꓔꓯˍ ꓟꓲ ꓝꓲ ꓔꓬ ꓡꓳ ꓐꓯˍ ꓟ ꓪꓴ-ꓢ ꓝꓲ ꓘꓶꓽ ꓔꓯ ꓣꓳ ꓥ ꓟꓲ ꓟꓽ ꓟꓲ ꓡꓰ ꓡꓰ ꓪꓴ-ꓢ ꓕꓳ ꓪꓽ ꓔꓯ ꓛꓳ ꓢꓲ ꓣꓳ ꓥ ꓟꓲ ꓬꓲ ꓟꓲꓽ ꓗꓪ ꓣꓳ ꓬꓰ ꓙꓰ ꓡꓯ ꓐꓰ ꓟꓸ ꓟꓲ ꓗꓪ ꓐꓰ ꓕꓲ ꓖ ꓕꓲ ꓘꓶꓽ ꓢꓯꓼ ꓖꓶ ꓓꓴ ꓟꓸ ꓟꓲ ꓠꓬ ꓕꓱ ꓗꓪ ꓛꓲ ꓥꓳ꓿ ꓪꓽ ꓘꓴ ꓡꓯ ꓐꓹ ꓐ ꓪꓴ-ꓢ ꓠꓬꓲꓸ ꓟꓲ ꓠꓴ ꓐꓯ ꓘꓶꓽ ꓕꓲ ꓖ ꓕꓲ ꓘꓶꓽ ꓢꓳ ꓗꓷˍ ꓡꓳ꓿ ꓕꓲ ꓣꓳ ꓡꓰ ꓕꓲ ꓣꓳ ꓐꓱ ꓶ ꓙꓲ ꓖꓴ ꓙꓳˍ ꓟ ꓒꓬꓱꓼ ꓡ ꓝꓲ꓿ ꓪꓴ-ꓢ ꓠꓴ ꓠꓬ ꓟꓲꓽ ꓦꓲ ꓔꓯ ꓝꓲˍ ꓡꓳ꓿ ꓟꓲꓽ ꓦꓲ ꓔꓯ ꓠꓴ ꓣꓱꓽˍ ꓡꓳ꓿ ꓮꓽ ꓠꓱ ꓗꓪ ꓟ ꓡ ꓞꓳ ꓪꓴ-ꓢ ꓓꓵꓽ ꓙ ꓟꓶˍ ꓟ ꓟꓳꓻ ꓪ ꓡꓰˍ ꓡꓳ꓿ ꓖꓳ ꓟ ꓡꓰ ꓐꓰ ꓪꓽ ꓠꓬꓲˍ ꓟ ꓪꓴ-ꓢ ꓠꓴ ꓠꓬ ꓟꓲꓽ ꓦꓲ ꓔꓯˍ ꓟꓲ ꓝꓲ ꓐ ꓡ ꓟ ꓡꓰ ꓐꓰ ꓠꓬꓲꓸ ꓟꓲ ꓠꓴ ꓤ ꓠꓱ ꓠꓱ ꓐꓴ ꓔꓯˍ ꓟꓲ ꓝꓲ ꓠꓹ ꓟ ꓟꓲꓽ ꓐꓬꓱꓽ ꓘꓽ ꓘꓶꓸ ꓙꓳˍ ꓡꓳ꓿ ꓕꓲ ꓣꓳ ꓡꓰ ꓕꓲ ꓣꓳ ꓝꓲ ꓔ ꓟ ꓟꓲꓽ ꓐꓬꓱꓽ ꓘꓶꓽ ꓔꓯ ꓬꓰ ꓐꓲ ꓡꓰ ꓠꓹ ꓟ ꓥꓪ ꓠꓴꓽˍ ꓡꓰ ꓕꓲ ꓣꓳ ꓔꓯˍ ꓟꓲ ꓟꓲꓽ ꓬꓰ ꓐ ꓡ ꓝꓲ꓿ ꓠꓴ ꓡꓰ ꓝꓲ ꓔ ꓟ ꓟꓲꓽ ꓐꓬꓱꓽ ꓘꓶꓽ ꓠꓬ ꓐꓯ ꓖꓴ ꓟꓽ ꓓ꓿ ꓟꓲ ꓠꓯ ꓗꓪ ꓢꓯꓸ ꓔꓬ ꓕꓯ ꓚꓵ ꓚꓵ ꓥꓪ ꓠꓴꓽ ꓟꓲꓽ ꓬꓰ ꓠꓹ ꓟ ꓟꓬꓹ ꓔꓱꓹ ꓙꓳˍ ꓡꓳ꓿ ꓕꓲ ꓣꓳ ꓡꓰ ꓕꓲ ꓣꓳ ꓬꓰ ꓗꓴˍ ꓟ꓾ ꓕꓲ ꓣꓳ ꓡꓰ ꓕꓲ ꓣꓳ ꓬꓰ ꓐ ꓡ ꓟ꓾ ꓐ ꓡ ꓟ ꓔꓯ ꓛꓳ ꓢꓲ ꓟꓲꓽ ꓬꓰ ꓐ ꓡ ꓝꓲ꓿ ꓥꓪ ꓠꓴꓽ ꓘꓴ ꓜꓲ ꓞꓳ ꓠꓯꓸꓼ ꓗꓪ ꓪꓴ-ꓢ ꓖꓶ ꓔ ꓟ ꓡꓯꓼ ꓫꓴ ꓔꓯ ꓛꓳ ꓢꓲ ꓪꓴ-ꓢ ꓟꓲꓽ ꓬꓰ ꓐ ꓡ ꓝꓲ꓾ ꓕꓽ ꓟꓲ ꓡꓲ ꓝꓲ꓾ ꓠꓴ ꓐꓯ ꓘꓶꓽ ꓢꓳ ꓟꓶˍ ꓟ ꓥꓪ ꓠꓴꓽ ꓐꓱ ꓶ ꓬꓲꓻ ꓙ ꓓꓴ ꓒꓬꓱꓼ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿